วิทยุกระจายเสียงแห่งประเทศไทยจังหวัดเชียงใหม่ AM 1476 กิโลเฮิรตซ์ สถานีวิทยุภาคภาษาชาติพันธุ์แห่งเดียวในประเทศไทย ที่มีความทันสมัย เชื่อถือได้ สร้างอัตลักษณ์กลุ่มชาติพันธุ์สู่สากล พระบารมีปกเกล้าเพื่อปวงชนชาวไทย จากพระราชกรณียกิจนานับประการที่พระบาทสมเด็จพระเจ้าอยู่หัว และพระบรมวงศานุวงศ์ ทรงทุ่มเทพระวรกาย ทรงงานอย่างไม่เหน็ดเหนื่อย เพื่อประโยชน์สุขของพสกนิกร จากโครงการหลวงสู่การพัฒนาแหล่งน้ำ ส่งเสริมการศึกษาและด้านสาธารณสุข ที่มุ่งเน้นการพึ่งพาตนเอง และการพัฒนาอย่างยั่งยืน ทุกย่างพระบาทคือการทรงงาน ทุกพระราชดำริคือพลังแห่งการพัฒนา เพราะประชาชนคือหัวใจของแผ่นดิน ร่วมเสริมสร้างความรักในสถาบันหลักของชาติ โดยสำนักงานประชาสัมพันธ์ที่ 3 กรมประชาสัมพันธ์ เกิดเป็นคนไทย เติบโตบนผืนแผ่นดินไทย จงภูมิใจในความเป็นไทย ชาติไทยเรานั้นนับเป็นชาติที่มีความเป็นมาเก่าแก่ยาวนาน เรามีภาษา วัฒนธรรม และมีสิ่งต่างๆ ที่เป็นเอกลักษณ์ ให้เราได้ภาคภูมิใจในความเป็นคนไทย เราควรเห็นคุณค่า และมีความรักชาติ หวงแหนแผ่นดิน อันเป็นมรดกของบรรพชน เจ็บป่วยเล็กน้อย อาทิ มีไข้ ไอ เจ็บคอ ปวดข้อ เจ็บกล้ามเนื้อ ใช้สิทธิบัตรทอง 30 บาท ปรึกษาเภสัชกร รับยาตามอาการ ไม่เสียค่าใช้จ่าย ยื่นบัตรประชาชนได้ที่ร้านยาที่มีสติ๊กเกอร์ ร้านยาคุณภาพของฉัน ให้บริการดูแลอาการเจ็บป่วยเล็กน้อย 30 บาท รักษาทุกที่ ที่ร้านยาคุณภาพของฉัน สอบถามเพิ่มเติม สายด่วน สปสช. 1330 24 ชั่วโมง ฝนตกหนัก น้ำท่วม ภัยธรรมชาติที่เราหลีกเลี่ยงไม่ได้ แต่เราสามารถเตรียมตัวให้พร้อมเพื่อความปลอดภัยของทุกคนในครอบครัวได้ ก่อนน้ำมา เตรียมตัวให้พร้อม เก็บของสำคัญขึ้นที่สูง เช่น เอกสารสำคัญ เงินสด และสิ่งของจำเป็นอื่นๆ และถ้าหากบ้านอยู่ในพื้นที่เสี่ยง ให้ติดตามข่าวสารจากทางราชการอย่างใกล้ชิด เตรียมไฟฉาย แบตเตอรี่สำรอง วิทยุสื่อสาร และยาสามัญประจำบ้านไว้ให้พร้อม และอย่าลืมตรวจสอบเส้นทางอพยพที่ใกล้ที่สุดด้วย ขณะเกิดน้ำท่วม อย่าเดินฝ่าน้ำที่ไหลแรง หลีกเลี่ยงการสัมผัสกระแสไฟฟ้า และหากต้องอพยพ ให้ปฏิบัติตามคำแนะนำของเจ้าหน้าที่อย่างเคร่งครัด เมื่อภัยผ่านพ้น ตรวจสอบความเสียหายของบ้าน และทำความสะอาดเพื่อป้องกันโรคที่มากับน้ำท่วม เตรียมตัวให้พร้อมก่อนภัยมาถึง เราจึงจะปลอดภัย ด้วยความปรารถนาดีจากสำนักงานประชาสัมพันธ์ที่ 3 กรมประชาสัมพันธ์ ꓐꓰ ꓞꓹ ꓪꓴꓽ ꓡ ꓟꓳꓼ ꓡ ꓔꓬ ꓟ ꓣꓳ ꓡꓰ ꓢꓴ ꓪꓴꓽ ꓙꓱ ꓙꓲ ꓗꓷ ꓕꓯ ꓣꓳ ꓗꓳ ꓙ ꓡꓯ ꓘꓳ ꓠꓲꓹ ꓟ ꓫꓸ ꓕꓯ ꓟꓲ ꓗꓴ ꓡꓯ ꓘꓳ ꓞꓳ ꓢ ꓞꓳ ꓐꓳ ꓕꓽ ꓐꓱ ꓡꓯ ꓘꓳ ꓠꓲꓹ ꓠꓲꓹ ꓗꓪ ꓐꓰ ꓠꓴ ꓐꓰ ꓥꓪ ꓠꓽ ꓐꓰ ꓡꓯ ꓘꓳ ꓠꓲꓹ ꓠꓲꓹ ꓡꓯ ꓘꓳ ꓥꓯ ꓐꓹ ꓓꓳ ꓐꓹ ꓓꓵ ꓡꓳ ꓬꓰ ꓟ ꓣꓳ ꓡꓰ ꓢꓴ ꓫꓵ ꓮ ꓟꓬ ꓐꓲ ꓞꓹ ꓪ ꓓꓵ ꓗꓪ ꓔꓬ ꓡꓳ ꓒꓱ ꓗꓪ ꓔꓬ ꓟꓲ ꓢꓲ ꓡꓲ ꓢꓴ ꓐꓯ ꓠꓲ ꓣꓳ ꓠꓬ ꓕꓲ ꓡꓲ ꓢꓴ ꓣꓳ ꓡꓲ ꓢꓴ ꓡꓲ ꓢꓴ ꓡꓲ ꓢꓴ ꓪꓴꓽ ꓣꓳ ꓗꓪ ꓔ ꓢꓲ ꓡꓯ ꓒꓯꓹ ꓗꓴ ꓢꓲ ꓟꓲ ꓙ ꓙꓰ ꓡꓯ ꓡꓲ ꓢꓴ ꓗꓹ ꓟꓲ ꓣꓳ ꓢ ꓒꓵꓽ ꓔ ꓡꓯ ꓡꓲ ꓢꓴ ꓫꓵꓽ ꓐꓯ ꓶ ꓣꓳ ꓛꓲ ꓔꓴ ꓡꓯ ꓣꓳ ꓞꓳ ꓫꓵꓽ ꓔꓯ ꓣꓳ ꓠꓲꓹ ꓓꓰ ꓡꓯ ꓥꓯ꓿ ꓢꓲ ꓟꓲ ꓙꓽ ꓙꓰ ꓡꓯ꓿ ꓡꓲ ꓢꓴ ꓗꓹ ꓟꓲ ꓣꓳ ꓢ ꓒꓵꓽ ꓔ ꓡꓯ꓿ ꓡꓲ ꓢꓴ ꓫꓵꓽ ꓐꓯ ꓶ ꓣꓳ ꓛꓲ ꓔꓴ ꓡꓯ꓿ ꓣꓳ ꓞꓳ ꓫꓵꓽ ꓔꓯ ꓣꓳ ꓠꓲꓹ ꓠꓵ ꓡꓯ ꓥꓯ꓿ ꓥ ꓮ ꓪꓴꓽ ꓫꓬꓹ ꓧꓪ ꓐꓳ ꓓꓯ ꓧꓪ ꓧꓪ ꓥ ꓮ ꓟꓶ ꓢ ꓠꓬꓲ ꓟꓳꓸ ꓧꓪ ꓠꓬꓲ ꓢ ꓟꓳꓸ ꓥ ꓮ ꓪꓴꓽ ꓣꓯꓼ ꓗꓷ ꓡꓲ ꓢꓴ ꓥꓳ ꓓꓳ ꓝꓲ ꓕꓲ ꓧꓪ ꓑꓲ ꓡ ꓪ ꓗ ꓮ ꓪꓴꓽ ꓫꓵꓽ ꓧꓪ ꓕ ꓮ ꓪꓲ-ꓕꓲ-ꓬꓴ ꓧꓪ ꓠꓬꓲ ꓠꓹ ꓚ ꓢꓴ ꓥ ꓟꓽ ꓥ ꓫꓵꓽ ꓕ ꓪꓴꓽ ꓡꓯꓼ ꓢꓴ ꓧꓪ ꓠꓬꓲ ꓮ ꓔꓱꓹ ꓢꓴ ꓙꓲ ꓡꓯꓼ ꓢꓴ ꓥ ꓠꓽ ꓡ ꓧꓪ ꓧꓪ ꓥꓳ ꓥ ꓠꓴ ꓟꓲ ꓪꓴꓽ ꓣꓯꓼ ꓗꓷ ꓡꓲ ꓢꓴ ꓐꓽ ꓗ ꓖꓴ ꓐꓯ ꓕ ꓚꓲ ꓟꓯꓼ ꓥ สถานีวิทยุ ꓥ กระจายเสียงแห่งประเทศไทย จังหวัดเชียงใหม่ ꓪꓽ ꓓꓳ ꓙ ꓥ ꓠꓯꓼ ꓠꓯꓼ ꓐꓯ ꓧꓶ ꓞꓳ ꓟꓳꓸ ꓧꓪ ꓠꓬꓲ ꓚꓰ ꓟꓳꓸ ꓪ ꓧꓶ ꓕꓲ ꓧꓪ ꓓꓪ ꓥ ꓕꓲ ꓟꓳꓻ ꓡꓳ ꓥꓳ ꓟ ꓠꓬ ꓠꓬꓲ ꓟꓳꓸ ꓧꓪ ꓠꓬꓲ ꓢ ꓟꓳꓸ ꓥ ꓕꓲ ꓠꓬꓲ ꓟ ꓧꓶ ꓠꓬꓲ ꓧꓪ ꓓꓪ ꓥ꓿ ꓮ ꓓꓯ ꓐꓯ ꓧꓶ ꓠꓲꓹ ꓟꓲ ꓕꓲ ꓠꓬꓲ ꓐꓯ ꓧꓶ ꓮ ꓠꓬꓲ ꓟꓳꓸ ꓧꓪ ꓠꓬꓲ ꓠꓬꓲ ꓟꓳꓸ ꓗꓷ ꓞꓹ ꓥ ꓓꓪ ꓥ꓿ ꓮ ꓫꓵ ꓐꓴ ꓓꓳ ꓐꓯ ꓧꓶ ꓠꓲꓹ ꓟꓲ ꓕꓲ ꓠꓬꓲ ꓐꓯ ꓧꓶ ꓫꓵꓻ ꓦ ꓞꓲ ꓞꓳ ꓠꓬꓲ ꓐꓯ ꓧꓶ ꓪꓳ ꓡ ꓕ ꓐ ꓬꓰ ꓬꓲ ꓦꓴ ꓓꓳ ꓫꓵꓽ ꓥ ꓐꓯ ꓧꓶ ꓮ ꓕ ꓠꓬꓲ ꓟꓳꓸ ꓗꓷ ꓗꓷ ꓑꓳꓸ ꓙꓰ ꓐꓯ ꓧꓶ ꓬꓰ ꓖꓪ ꓬꓰ ꓮ ꓕꓯ ꓕꓳ ꓢꓴ ꓬꓰ ꓟ ꓥ ꓬꓲ ꓦꓴ ꓟ ꓕ ꓮ ꓪꓲ-ꓕꓲ-ꓬꓴ ꓪ ꓕꓲ ꓛꓳ ꓩꓴ ꓪ ꓥ꓿ ꓮ ꓠꓲꓹ ꓟꓲ ꓕꓲ ꓠꓬꓲ ꓥꓳ ꓐꓯ ꓠꓬ ꓪꓳ ꓡꓲ ꓢꓴ ꓮ ꓐ ꓥꓳ ꓐꓯ ꓠꓬ ꓧꓶ ꓞꓳ ꓦ ꓠꓬꓲ ꓝꓲ ꓠꓬꓲ ꓠꓬꓲ ꓠꓲꓹ ꓟꓲ ꓕꓲ ꓠꓬꓲ ꓐꓯ ꓧꓶ ꓮ ꓠꓬꓲ ꓠꓬꓲ 2025 ꓘꓳ ꓮ ꓪꓳ ꓡꓲ ꓢꓴ ꓮ ꓐ ꓐꓯ ꓪꓳ ꓧꓶ ꓒ ꓕ ꓖꓼ ꓫꓵ ꓧꓪ ꓪ꓿ ꓮ ꓡꓲ ꓐꓯ ꓪꓳ ꓕꓯ ꓮ ꓐ ꓐꓯ ꓧꓶ ꓫꓵꓽ ꓦ ꓞꓲ ꓞꓳ ꓠꓬꓲ ꓥ ꓠꓲꓹ ꓟꓲ ꓕꓲ ꓠꓬꓲ ꓐꓯ ꓧꓶ ꓠꓽ ꓢ ꓠꓬꓲ ꓕꓲ ꓠꓬꓲ ꓟ ꓥ วันพฤหัสบดีที่ 16 ꓥ ꓮ เดือนกรกฎา ꓘꓳ ꓥ พ.ศ. ꓐꓯ ꓧꓶ 2568 ꓕꓲ ꓘꓳ ꓐ ꓥꓳ ꓥ꓿ ꓮ ꓕꓲ ꓠꓬꓲ ꓥ ꓠꓲꓹ ꓟꓲ ꓕꓲ ꓟꓳꓼ ꓡꓳ ꓧꓶ ꓮ ꓪꓳ ꓠꓻ ꓡ ꓧꓶ ꓕꓲ ꓟ ꓑꓰꓽ ꓟ ꓶ ꓢꓲ ꓚꓵ ꓫꓵ ꓟ ꓐꓯ ꓧꓶ ꓮ ꓟꓶ ꓢ ꓕꓲ ꓮ กรมทรัพยากรธรณี ꓥ ꓮ ꓬꓰ ꓧꓶ ꓕꓲ ꓡꓰ เตือนประกาศ แจ้งเตือน ꓩꓴ ꓡ ꓥ ꓟ ꓧꓶ ꓮ พื้นที่ว่ามีความเสี่ยง ꓥ ꓮ ꓙ ꓙ ꓟ ꓓꓳ ꓥꓳ ꓖꓪ ꓓꓲ ꓢ ꓡ ꓬꓰ ꓟ ꓡ ꓐ ꓛꓲ ꓖꓪ ꓬꓰ ꓟ ꓥ꓿ ꓮ ꓕꓲ ꓐꓯ ꓐꓯ ꓧꓶ ꓮ ꓪꓳ จังหวัดเชียงใหม่ ꓥꓳ ꓐꓯ ꓧꓶ ꓮ ꓫꓵꓽ ꓮ ꓒꓶ ꓙꓳ ꓥ꓿ ꓕꓲ ꓮ ꓗꓷ ꓤ ꓟꓳ ꓙꓳ ꓟ ꓥ꓿ ꓬꓲ ꓪꓴꓸ ꓕꓲ ꓖ ꓟ ꓥꓳ ꓐꓯ ꓧꓶ ꓮ ꓙꓳ ꓮ ꓪꓳ ꓮ ꓒꓶ ꓮ ꓛꓬꓽ ꓓꓽ ꓥ꓿ ꓮ ꓪꓴꓽ ꓡꓲ ꓢꓴ ꓥꓳ ꓐꓯ ꓐꓯ ꓦꓶ ꓬꓰ ꓐ ꓚꓲ ꓡꓳ ꓐꓯ ꓥ꓿ ꓛꓲ ꓓ ꓥ꓿ ꓮ ꓕꓲ ꓠꓬꓲ ꓠꓬꓲ ꓗ ꓕꓲ ꓗ ꓐꓯ ꓦꓶ ꓮ ꓒꓶ ꓩ ꓥ꓾ ꓮ ꓕꓲ ꓠꓬꓲ ꓦꓶ ꓮ ꓒꓶ ꓟꓯꓼ ꓔꓯ ꓥ꓾ ꓮ ꓕꓲ ꓠꓬꓲ ꓦꓶ ꓮ ꓒꓶ ꓒ ꓡ ꓥ꓾ ꓮ ꓕꓲ ꓠꓬꓲ ꓦꓶ ꓮ ꓒꓶ ꓟꓯꓼ ꓮꓲ ꓥ꓾ ꓮ ꓕꓲ ꓠꓬꓲ ꓦꓶ ꓮ ꓒꓶ ꓛꓬꓻ ꓑ ꓗ ꓥ꓾ ꓮ ꓕꓲ ꓠꓬꓲ ꓦꓶ ꓮ ꓒꓶ ꓪꓯꓼ ꓦꓯꓼ ꓥ꓿ ꓮ ꓟꓲ ꓟꓽ ꓘꓶꓽ ꓥꓳ ꓐꓯ ꓠꓬ ꓦꓶ ꓠꓳ ꓮ ꓒꓶ ꓛꓬꓻ ꓓ ꓐꓯ ꓥ ꓕꓲ ꓔ ꓐꓳ ꓕꓴ ꓘꓹ ꓒꓴ ꓪ ꓥꓳ ꓔ ꓐꓳ ꓛꓬꓻ ꓓ ꓐꓯ ꓦꓶ ꓠꓬ ꓦꓶ ꓮ ꓟꓲ ꓟꓽ ꓘꓶꓽ ꓕꓲ ꓟꓬ ꓡ ꓔꓲ ꓢ ꓔꓲ ꓢꓰꓽ ꓥ ꓠꓲ ꓓꓯ ꓪ ꓦꓶ ꓮ ꓙ ꓘꓶꓸ ꓙꓱꓽ ꓫꓵꓽ ꓥ ꓐꓯ ꓦꓶ ꓕꓲ ꓗ ꓕꓲ ꓦꓲ ꓐꓯ ꓦꓶ ꓪ ꓮ ꓟꓯꓸ ꓠꓸ ꓑꓲ ꓮ ꓙꓬ ꓡꓰ ꓘꓴꓽ ꓘꓹ ꓚꓬ ꓢꓴ ꓐꓯ ꓦꓶ ꓟꓽ ꓩ ꓡ ꓫꓵꓽ ꓥ꓿ ꓮ ꓡꓲ ꓐꓯ ꓦꓶ ꓮ ꓙꓬ ꓦꓶ ꓡ ꓐꓯ ꓕꓲ ꓛꓳ ꓡꓰ ꓗꓪ ꓬꓲ ꓖꓪ ꓙꓰ ꓡꓰ ꓘꓴ ꓐꓲ ꓡꓰ ꓐꓯ ꓦꓶ ꓬꓲ ꓘꓶꓽ ꓟꓬ ꓠꓻ ꓕꓳ ꓠꓬꓲ ꓫꓵꓽ ꓥ ꓐꓯ ꓦꓶ ꓡ ꓞꓳ ꓟ ꓦꓶ ꓚ ꓢꓲ ꓚ ꓟ ꓕꓯ ꓚ ꓧꓪ ꓟ ꓥꓳ ꓠꓬ ꓧꓳ ꓬꓰ ꓧꓳ ꓢ ꓮ ꓟ ꓙꓰ ꓡꓳ ꓧꓳ ꓢ ꓚꓳ ꓦꓲ ꓙꓳ ꓬꓲ ꓘꓶꓽ ꓠꓹ ꓟ ꓦꓶ ꓥ ꓬꓰ ꓧꓳ ꓢ ꓠꓬꓲ ꓦꓶ ꓚ ꓢꓲ ꓕꓯ ꓧꓪ ꓟ ꓥꓳ ꓠꓬꓲ ꓦꓶ ꓗꓪ ꓢꓴ ꓛꓬ ꓟ ꓡ ꓬꓲ ꓙꓳ ꓟ ꓥ ꓚ ꓢꓲ ꓟ ꓦꓶ ꓟꓽ ꓩ ꓡ ꓫꓵꓽ ꓫꓵꓽ ꓥ꓿ ꓮ ꓕꓲ ꓐꓯ ꓐꓯ ꓦꓶ ꓬꓰ ꓐꓯ ꓦꓶ ꓠꓲꓹ ꓟꓽ ꓘꓶꓽ ꓦꓶ ꓠꓬ ꓦꓶ ꓮ ꓡ ꓠꓬ ꓙ ꓦꓶ ꓕꓲ ꓡꓰ ꓬꓰ ꓘꓶꓸ ꓠꓬ ꓙꓰ ꓐꓯ ꓥ꓿ ꓮ ꓕꓲ ꓐꓯ ꓠꓬ ꓪꓳ ꓫꓵꓽ ꓧꓪ ꓕꓲ ꓫꓵꓽ ꓮ ꓒꓶ ꓕꓲ ꓟ ꓡ ꓚ ꓢꓴ ꓥꓳ ꓐꓯ ꓠꓬ ꓥ꓿ ꓮ ꓟ ꓦꓶ ꓠꓬ ꓮ ꓕꓲ ꓠꓬ ꓩ ꓡ ꓤ ꓟꓳ ꓐꓯ ꓫꓵꓽ ꓥ꓿ ꓮ ꓕꓲ ꓠꓬ ꓬꓰ ꓕꓲ ꓬꓰ ꓢ ꓑ ꓬꓰ ꓗꓪ ꓐꓯ ꓐꓯ ꓦꓶ ꓥ ꓠꓲꓹ ꓟꓽ ꓘꓶꓽ ꓦꓶ ꓮ ꓙ ꓦꓶ ꓕꓲ ꓕꓲ ꓠꓬ ꓟꓬꓽ ꓡ ꓐꓯ ꓥ꓿ ꓮ ꓕꓲ ꓐꓯ ꓪ ꓓꓴ ꓪ ꓟꓯꓸ ꓠꓯꓸ ꓑꓰ ꓥ꓿ ꓟꓯꓸ ꓠꓯꓸ ꓑꓰ ꓓꓵ ꓮ ꓙꓰ ꓡꓰ ꓘꓴꓽ ꓬꓲ ꓘꓶꓽ ꓚ ꓢꓴ ꓐꓯ ꓦꓶ ꓮ ꓟ ꓦꓶ ꓠꓬ ꓚ ꓢꓲ ꓚ ꓟ ꓐꓯ ꓦꓶ ꓮ ꓟꓳꓸ ꓟꓳ ꓕꓯ ꓚ ꓡ ꓩ ꓡ ꓐꓳ ꓫꓵꓽ ꓥ꓿ ꓠꓲꓹ ꓟꓽ ꓘꓶꓽ ꓦꓶ ꓮ ꓙ ꓦꓶ ꓕꓲ ꓕꓲ ꓠꓬ ꓮ ꓘꓶꓸ ꓠꓬ ꓟꓬꓽ ꓡ ꓐꓯ ꓥ꓿ ꓕꓲ ꓟ ꓦꓶ 16 ꓠꓬꓲ ꓧꓪ ꓠꓬꓲ 17 ꓠꓬꓲ ꓐꓯ ꓦꓶ ꓠꓲꓹ ꓟꓲ ꓚꓰ ꓢꓯꓸ ꓠꓯꓼ ꓝꓲ ꓥ꓿ ꓮ ꓕꓲ ꓠꓬꓲ ꓗꓪ ꓟꓯꓸ ꓠꓯꓸ ꓑꓰ ꓐꓯ ꓦꓶ ꓬꓲ ꓘꓶꓽ ꓐꓯ ꓦꓶ ꓠꓳ ꓬꓰ ꓛꓬ ꓠꓽ ꓐꓯ ꓦꓶ ꓣꓳ ꓣꓱꓽ ꓬꓰ ꓕꓲ ꓮ ꓙ ꓗꓪ ꓣꓳ ꓣꓱꓽ ꓢ ꓢ ꓢꓴ ꓘꓳ ꓥ꓿ ꓬꓲ ꓕꓽ ꓦꓶ ꓙ ꓘꓶꓸ ꓙꓽ ꓥ꓿ ꓮ ꓕꓲ ꓠꓬꓲ ꓗꓪ ꓠꓳ ꓑꓲ ꓘꓳ ꓧꓪ ꓬꓲ ꓡ ꓟ ꓦꓶ ꓥ꓿ ꓡꓳ ꓛꓬ ꓠꓽ ꓙꓲ ꓟ ꓥ꓿ ꓮ ꓟꓽ ꓢ ꓐꓯ ꓦꓶ ꓬꓲ ꓘꓶꓽ ꓟꓬ ꓚ ꓢꓴ ꓐꓯ ꓦꓶ ꓚ ꓢꓲ ꓠꓬꓲ ꓟ ꓐꓯ ꓦꓶ ꓥꓳ ꓟꓽ ꓩ ꓡ ꓐꓯ ꓦꓶ ꓮ ꓙ ꓦꓶ ꓙꓲ ꓡꓲ ꓙꓲ ꓐꓬ ꓟ ꓦꓶ ꓟꓬ ꓥ ꓐꓯ ꓦꓶ ꓬꓰ ꓦꓶ ꓮ ꓪꓳ ꓕꓲ ꓚꓰꓼ ꓮ ꓟꓽ ꓦꓶ ꓟ ꓚ ꓢꓴ ꓐꓯ ꓦꓶ ꓮ ꓟꓽ ꓦꓶ ꓔꓯ ꓩ ꓡ ꓐꓯ ꓥ꓿ ꓮ ꓕꓲ ꓠꓬꓲ ꓠꓴ ꓪꓳ ꓪꓽ ꓙꓳ ꓐ ꓙ ꓢꓴ ꓥꓳ ꓐꓯ ꓦꓶ ꓥ ꓐꓲ ꓧꓪ ꓟꓶ ꓦ ꓕꓲ ꓟ ꓫꓱ ꓥꓳ ꓬꓲ ꓑꓶꓸ ꓠꓬꓲ ꓚꓰ ꓠꓬꓲ ꓢ ꓠꓬꓲ ꓮ ꓡ ꓡꓲ ꓥꓪ ꓚꓴ ꓟꓳ ꓒ ꓡꓲ ꓐꓯ ꓦꓶ ꓪꓽ ꓙꓳ ꓐ ꓥ ꓠꓳ ꓬꓰ ꓕꓲ ꓪꓽ ꓙꓳ ꓐꓯ ꓦꓶ ꓡ ꓑ ꓛꓲ ꓗꓪ ꓬꓰ ꓟ ꓥ ꓓꓲ ꓢ ꓡ ꓬꓰ ꓟ ꓓꓳ ꓥꓳ꓿ ꓕꓲ ꓠꓬꓲ ꓗꓪ ꓡꓳ ꓛꓲ ꓟꓬ ꓧꓪ ꓠꓬꓲ ꓕꓲ ꓢ ꓢꓲ ꓤ ꓟ ꓥꓳ꓾ ꓢ ꓢꓲ ꓙꓳ ꓟ ꓦ ꓙꓬ ꓤ ꓬꓰ ꓡ ꓟ ꓦꓶ ꓬꓲ ꓟ ꓦꓶ ꓗꓷ ꓠꓹ ꓥ꓿ ꓐꓯ ꓦꓶ ꓟ ꓦꓶ ꓔꓯ ꓩ ꓡ ꓤ ꓟꓳ ꓐꓯ ꓫꓵꓽ ꓧꓪ ꓥ ꓟ ꓬꓰ ꓦꓶ ꓕꓲ ꓡꓰ ꓚꓬꓴ ꓔꓶ ꓩꓴ ꓡ ꓥ꓿ ꓮ ꓟ ꓢ ꓐꓯ ꓟꓶ ꓦ ꓡꓲ ꓝꓲ ꓐꓯ ꓦꓶ ꓮ ꓪꓴꓽ ꓒ ꓠꓶ ꓪ ꓬꓰ ꓐꓯ ꓫꓵꓽ ꓙ ꓦꓶ 60% ꓧꓪ ꓠꓬꓲ 70% ꓥ ꓟꓶ ꓦ ꓡꓲ ꓐꓯ ꓦꓶ ꓕꓲ ꓗ ꓔꓳ ꓐꓯ ꓦꓶ ꓟꓶ ꓦ ꓘꓶꓸ ꓡꓰ ꓥ ꓕꓲ ꓦꓶ ꓮ ꓙꓬ ꓙꓬ ꓟ ꓦꓶ ꓙꓳ ꓥ꓿ ꓕꓲ ꓪꓽ ꓘꓶꓸ ꓤ ꓟꓳ ꓙꓳ ꓐꓯ ꓦꓶ ꓕꓽ ꓪꓽ ꓮ ꓙꓬ ꓡꓰ ꓘꓴ ꓑ ꓕꓲ ꓚꓬ ꓢꓴ ꓣꓳ ꓥꓳ ꓥꓪ ꓟꓯꓸ ꓠꓸ ꓑꓰ ꓬꓲ ꓘꓶꓻ ꓚꓬ ꓢꓴ ꓐꓯ ꓦꓶ ꓕꓲ ꓟ ꓬꓰ ꓦꓶ ꓔꓲ ꓬꓰ ꓩ ꓡ ꓥ꓿ ꓟꓶ ꓦ ꓘꓶꓸ ꓡꓰ ꓐꓯ ꓦꓶ ꓮ ꓙꓬ ꓘꓶꓸ ꓟꓬꓽ ꓡ ꓐꓯ ꓦꓶ ꓬꓲ ꓮ ꓪꓴꓽ ꓬꓲ ꓘꓶꓻ ꓮ ꓖꓪ ꓮ ꓙꓬ ꓡꓰ ꓘꓴ ꓬꓲ ꓘꓶꓻ ꓚꓬ ꓢꓴ ꓐꓯ ꓦꓶ ꓥ꓿ ꓚꓬ ꓢꓴ ꓐꓯ ꓦꓶ ꓟꓲ ꓕꓲ ꓤ ꓡ ꓥ꓿ ꓬꓰ ꓦꓶ ꓕꓲ ꓚꓬꓴ ꓔꓶ ꓩꓴ ꓡ ꓥ꓿ ꓠꓲꓹ ꓟꓲ ꓧꓪ ꓠꓬꓲ ꓦꓶ ꓢꓲ ꓠꓲ ꓪꓽ ꓠꓬꓲ ꓞꓲ ꓥ꓿ ꓮ ꓔꓲ ꓕꓲ ꓟ ꓥꓳ ꓟꓲ ꓠꓬ ꓥ ꓮ ꓟꓶ ꓢ ꓦꓶ ꓮ ꓟ ꓦꓶ ꓔꓬ ꓤ ꓟꓳ ꓫꓵꓽ ꓧꓪ ꓥ꓿ ꓕꓲ ꓟ ꓢ ꓐꓯ ꓗꓴ ꓟꓲ ꓫꓬ ꓚꓲ ꓥ ꓗꓷ ꓗꓪ ꓫꓵꓽ ꓔꓶ ꓦꓶ ꓟꓬ ꓥ꓿ ꓮ ꓪꓴꓽ ꓡ ꓕꓳ ꓩꓴ ꓡ ꓠꓬꓲ ꓦꓶ ꓠꓴ ꓠꓬ ꓒꓳ ꓫꓳ ꓓꓰ ꓐꓰ ꓠꓬꓲ ꓥ ꓪꓴꓽ ꓡꓰ ꓘꓳ ꓟꓳ ꓓꓰ ꓟ ꓓꓳ ꓥꓳ ꓕꓲ ꓠꓬꓲ ꓕ ꓠ ꓘꓹ ꓧꓪ ꓠꓬꓲ ꓟꓶ ꓢ ꓬꓰ ꓮ ꓑꓲ ꓫꓬ ꓦꓶ ꓥꓳ ꓬꓰ ꓗꓪ ꓬꓲ ꓒꓴ ꓐꓽ ꓳ ꓟ ꓦꓶ ꓬꓲ ꓘꓳ ꓟꓳ ꓮ ꓓꓲ ꓬꓰ ꓐꓰ ꓠꓬꓲ ꓥ ꓪꓴꓽ ꓡ ꓗꓪ ꓬꓲ ꓡꓲ ꓢꓴ ꓩꓴ ꓡ ꓠꓬꓲ ꓠꓬꓲ ꓓꓵ ꓠꓬꓲ ꓦꓶ ꓬꓲ ꓫꓵꓽ ꓕꓲ ꓧꓪ ꓕꓲ ꓔꓯ ꓐꓯ ꓦꓶ ꓙꓳ ꓥ꓿ ꓮ ꓐ ꓦꓶ ꓟꓽ ꓢꓲ ꓐꓯ ꓦꓶ ꓮ ꓔꓳ ꓔꓳ ꓕꓽ ꓠꓬꓲ ꓓꓵ ꓬꓲ ꓫꓵꓽ ꓧꓪ ꓥ꓿ ꓮ ꓪꓽ ꓫꓵꓽ ꓟꓽ ꓢꓲ ꓐꓯ ꓦꓶ ꓥꓳ ꓙꓳ ꓬꓰ ꓕ ꓠ ꓘꓹ ꓠꓬꓲ ꓕꓲ ꓔꓳ ꓢꓳ ꓕꓽ ꓠꓬꓲ ꓥ ꓖꓪ ꓬꓰ ꓢꓴ ꓮ ꓪꓴꓽ ꓘꓪ ꓘꓪ ꓦ ꓬꓲ ꓢꓴ ꓩꓴ ꓡ ꓟ ꓥ꓿ ꓖꓪ ꓙꓲ ꓠꓬꓲ ꓓꓵ ꓬꓲ ꓟ ꓦꓶ ꓕꓽ ꓬꓲ ꓥ꓿ ꓟ ꓦꓶ ꓗꓷ ꓠꓬ ꓟꓬ ꓛꓬ ꓠꓽ ꓔ ꓡ ꓬꓰ ꓥ꓿ ꓬꓰ ꓦꓶ ꓕꓲ ꓡꓰ ꓚꓬꓴ ꓔꓶ ꓩꓴ ꓡ꓿ ꓮ ꓔꓲ ꓐꓯ ꓥꓳ ꓟ ꓠꓬ ꓥ ꓠꓲꓹ ꓟꓲ ꓕꓲ ꓟꓳ ꓡꓳ ꓦꓶ ꓠꓹ ꓑꓲ ꓟ ꓟ ꓦꓶ ꓕꓲ ꓡꓬ ꓙꓳ ꓫꓵꓽ ꓧꓪ ꓐꓯ ꓦꓶ ꓮ ꓕꓽ ꓠꓬꓲ ꓟꓳ ꓗꓷ ꓗ ꓑꓳ ꓙꓰ ꓟ ꓦꓶ ꓖꓪ ꓬꓰ ꓕꓯ ꓫꓳ ꓢꓴ ꓬꓰ ꓟ ꓥ ꓪ ꓪꓴꓽ ꓬꓲ ꓦꓴ ꓓꓳ ꓟ ꓦꓶ ꓬꓲ ꓢꓯꓼ ꓠꓬ ꓕꓽ ꓪꓰ ꓕꓲ ꓣꓳ ꓕꓲ ꓛꓳ ꓩꓴ ꓪ ꓥ ꓟ ꓦꓶ ꓪ ꓕꓲ ꓠꓲꓽ ꓙꓰ ꓪ ꓕꓲ ꓢꓲ ꓒꓳꓹ ꓥ ꓮ ꓡ ꓐ ꓕꓲ ꓟ ꓠꓬꓲ ꓧꓪ ꓥ ꓕꓲ ꓪꓽ ꓡ ꓕ ꓐ ꓬꓲ ꓦꓴ ꓓꓳ ꓟ ꓥ꓿ ꓮ ꓐ ꓦꓶ ꓮ ꓡꓲ ꓕꓲ ꓠꓬꓲ ꓟ ꓪꓽ ꓡ ꓕ ꓐ ꓬꓲ ꓦꓴ ꓐ ꓓꓳ ꓐ ꓦꓶ ꓪꓽ ꓡ ꓗꓷ ꓡꓲ ꓢꓴ ꓠꓬ ꓦꓶ ꓮ ꓡ 30 ꓠꓽ ꓕꓲ ꓓꓳ ꓥ꓿ ꓮ ꓔꓲ ꓐꓯ ꓠꓬ ꓢꓯꓸ ꓠꓯꓸ ꓠꓯꓸ ꓥ ꓞꓳ ꓟꓳꓸ ꓧꓪ ꓠꓬꓲ ꓚꓲ ꓟꓳꓸ ꓪ ꓕꓳ ꓧꓪ ꓟꓳ ꓡꓯꓽ ꓘꓪ ꓥ꓿ ꓮ ꓔꓲ ꓐꓯ ꓦꓶ ꓠꓲꓹ ꓟꓲ ꓥ ꓪꓽ ꓫꓵꓽ ꓧꓪ ꓟ ꓪꓽ ꓡ ꓕ ꓐ ꓬꓲ ꓦꓴ ꓪꓴ ꓢꓴ ꓐꓯ ꓠꓬ ꓥ ꓮ ꓠꓹ ꓧꓶ ꓡ ꓪ ꓕꓲ ꓠꓲꓽ ꓓꓳ ꓥꓳ ꓬꓲ ꓦꓴ ꓕꓳ ꓚꓰ ꓫꓵꓽ ꓧꓪ ꓥ꓿ ꓮ ꓔꓲ ꓐꓯ ꓦꓶ ꓢꓯꓸ ꓠꓯꓸ ꓠꓯꓸ ꓞꓳ ꓟꓳꓸ ꓧꓪ ꓠꓬꓲ ꓚꓲ ꓟꓳꓸ ꓪ ꓕꓳ ꓧꓪ ꓟꓳ ꓡꓯꓽ ꓘꓪ ꓥ꓿ ꓮ ꓔꓲ ꓐꓯ ꓦꓶ ꓠꓲꓹ ꓟꓲ ꓦꓶ ꓕ ꓞꓹ ꓠꓲꓽ ꓠꓽ ꓔꓬ ꓥ꓿ ꓕꓽ ꓟꓲ ꓓꓰ ꓫꓵꓽ ꓧꓪ ꓥ ꓠꓲꓹ ꓟꓲ ꓘꓶ ꓥ ꓠꓲꓹ ꓟꓲ ꓘꓶ ꓦꓶ ꓮ ꓙꓽ ꓙꓳ ꓟ ꓦꓶ ꓙꓳ ꓐꓯ ꓥ ꓕꓱ ꓪꓴ ꓚꓰꓼ ꓕꓽ ꓒꓶ ꓥ ꓕꓳ ꓥ ꓐꓯ ꓗꓴ ꓬꓰ ꓟ ꓥ ꓟ ꓧꓶ ꓔꓯ ꓩ ꓡ ꓫꓵꓽ ꓧꓪ ꓥ ꓐꓯ ꓧꓶ ꓢꓯꓸ ꓕꓯ ꓠꓯꓸ ꓥ ꓞꓳ ꓟꓳꓸ ꓧꓪ ꓠꓬꓲ ꓚꓲ ꓟꓳꓸ ꓪ ꓕꓳ ꓧꓪ ꓟꓳ ꓡꓯꓽ ꓘꓪ ꓥ꓿ ꓧꓪ ꓧꓪ ꓢꓲ ꓪꓽ ꓓꓲ ꓘꓹ꓿ ꓢꓲ ꓠꓲ ꓠꓽ ꓮ ꓠꓬ ꓡꓲ ꓟ ꓔ ꓟꓳꓼ ꓡ ꓘꓳ ꓡ ꓠꓬꓲ ꓔ ꓥ ꓟ ꓢꓶ ꓮ ꓡꓲ ꓟ ꓬꓳ꓿ ꓕꓱ ꓙꓲ ꓡꓳ ꓙ ꓟ ꓕꓲ ꓑ ꓤ ꓐꓷ ꓟꓳꓼ ꓡ ꓘꓳ ꓟ ꓫꓴ ꓮ ꓡꓲ ꓟ ꓬꓳ꓿ ꓢꓯꓼ ꓙꓳ ꓕꓱ ꓙ ꓟ ꓕꓲ ꓑ ꓤ ꓐꓷ ꓟꓲ ꓠꓯ ꓕꓯ ꓢꓲ ꓕꓱ ꓙ ꓠꓲ ꓟ ꓗꓪ ꓟꓳꓼ ꓠꓲ ꓟ ꓫꓴ ꓕꓲ ꓤ ꓡꓯ ꓠꓲ ꓫꓴ ꓕꓱ ꓡ ꓓ ꓠꓬ ꓮ ꓡꓲ ꓟ ꓬꓲ ꓩꓴ ꓞꓳ ꓜꓲ ꓐꓯ ꓟ ꓕꓱ ꓡꓱ ꓥ ꓐꓯ꓿ ꓕꓱ ꓙ ꓠꓲ ꓟ ꓗꓪ ꓟꓳꓼ ꓠꓲ ꓟ ꓫꓴ ꓞꓳ ꓤ ꓜꓲ ꓐꓯ ꓟ ꓠꓲ ꓜꓲ ꓟ ꓙꓳ ꓔꓬ ꓟ ꓕꓲ ꓜꓲ ꓗꓪ ꓠꓲ ꓘꓪ ꓑ ꓫꓵ ꓣꓳ ꓢꓯꓸ ꓔꓬ ꓓꓰ ꓡꓯ꓿ ꓝꓲ ꓟꓳꓼ ꓡ ꓠꓬꓲ ꓔ ꓥ ꓟ ꓢꓶ ꓝꓲ ꓠꓲ ꓠꓽ ꓮ ꓠꓬ ꓡꓲ ꓟ ꓔ ꓟꓳꓼ ꓡ ꓘꓳ ꓡ ꓠꓬꓲ ꓔ ꓥ ꓟ ꓢꓶ ꓮ ꓡꓲ ꓟ ꓬꓳ꓿ ꓕꓱ ꓐꓲ ꓡꓳ ꓙ ꓟ ꓕꓲ ꓑ ꓤ ꓐꓷ ꓟꓳꓼ ꓡ ꓠꓲ ꓟ ꓫꓴ ꓮ ꓡꓲ ꓟ ꓬꓳ꓿ ꓢꓯꓼ ꓙꓳ ꓪ ꓠꓬ ꓟ ꓕꓲ ꓑ ꓤ ꓐꓷ ꓟꓲ ꓠꓯ ꓕꓯ ꓢꓲ ꓕꓱ ꓙ ꓠꓲ ꓟ ꓗꓪ ꓟꓳꓼ ꓠꓲ ꓟ ꓫꓴ ꓕꓲ ꓤ ꓡꓯ ꓠꓲ ꓫꓴ ꓕꓱ ꓡ ꓓ ꓠꓬ ꓮ ꓡꓲ ꓟ ꓬꓲ ꓩꓴ ꓞꓳ ꓜꓲ ꓐꓯ ꓟ ꓕꓱ ꓡꓱ ꓥ ꓐꓯ꓿ ꓕꓱ ꓙ ꓠꓲ ꓟ ꓗꓪ ꓟꓳꓼ ꓠꓲ ꓟ ꓫꓴ ꓞꓳ ꓤ ꓜꓲ ꓐꓯ ꓟ ꓠꓲ ꓜꓲ ꓟ ꓙꓳ